ꓠꓻ ꓐꓽ ꓥꓪꓽ ꓙꓵꓻ ꓠꓲꓹ ꓬꓲ ꓚꓬꓼ ꓠꓬ ꓓꓴꓽ ꓙꓽ ꓟꓶ ꓓꓴ ꓬꓰˍ ꓟ ꓕꓯꓽ ꓢꓴ ꓗꓪ ꓙꓵꓻˍ ꓟ ꓙꓵꓻ ꓠꓲꓹ ꓕꓱ ꓟ ꓥ ꓟꓲ ꓬꓲ ꓚꓬꓼ ꓡꓰ ꓥ ꓡꓳ꓿ ꓬꓰ-ꓢꓴ ꓢꓲ ꓒꓽ ꓟꓲ ꓠꓯ ꓗꓪ ꓔꓬ ꓕꓯ ꓬꓲ ꓠꓬ ꓓꓴꓽ ꓙꓽ ꓟꓶ ꓓꓴ ꓮꓽ ꓟꓬꓹ ꓬꓰˍ ꓡꓳ꓿ ꓡ ꓞꓳ ꓮꓽ ꓟꓬꓹ ꓥꓪ ꓔꓴ ꓕꓯꓽ ꓢꓴ ꓟꓬꓹ ꓟ ꓡ ꓞꓳ ꓗꓳ ꓡꓳ ꓗꓪ ꓬꓲ ꓠꓬ ꓑ ꓑ ꓮꓸ ꓔꓬ ꓤ ꓟꓳꓻ ꓮꓸ ꓔꓬ ꓤ ꓠꓲ ꓡ ꓞꓳ ꓮꓽ ꓟꓬꓹ ꓔꓯ ꓬꓲ ꓠꓬ ꓕꓱ ꓡꓱ ꓖꓶ ꓙˍ ꓡꓳ꓿ ꓡ-ꓢ-ꓣꓴ ꓡꓰ ꓐꓰ ꓞꓳ ꓫꓵꓻ ꓐꓴ ꓔꓯ ꓥ ꓟꓲ ꓢꓯꓸ ꓬꓲꓼ ꓡ ꓝꓲˍ ꓡꓳ꓿ ꓞꓳ ꓠꓻ ꓐꓴ ꓔꓯ ꓥ ꓟꓲ ꓠꓻ ꓫꓬꓹ ꓖꓶ꓾ ꓟꓬ ꓛꓱꓼ ꓐꓴ ꓔꓯ ꓠꓻ ꓫꓬꓹ ꓖꓶ꓿ ꓕꓱ ꓡꓱ ꓓꓴꓽ ꓙꓽ ꓟꓶ ꓓꓴ ꓮꓽ ꓟꓬꓹ ꓬꓰ ꓔꓳ ꓡ ꓟ ꓕꓱ ꓟ ꓗꓪ ꓐꓰ ꓬꓲ ꓗꓸ ꓠꓯꓸ ꓢꓴ ꓛꓳ ꓢꓴ ꓠꓬ ꓬꓲ ꓪꓸ ꓬꓲ ꓪꓸ ꓥ ꓡꓳ꓿ ꓖꓳ ꓟ ꓠꓬ ꓮꓸ ꓫꓵ ꓔ ꓠꓲ ꓥ ꓡꓳ꓿ ꓬꓲ ꓚꓱꓹ ꓟ ꓪꓴ-ꓢ ꓔꓯ ꓙꓱꓽˍ ꓟ ꓟꓽ ꓥ꓿ ꓬꓰ-ꓢꓴ ꓢꓲ ꓒꓽ ꓬꓰ ꓔꓳ ꓡ ꓟ ꓓꓴꓽ ꓙꓽ ꓟꓶ ꓓꓴ ꓖꓳ ꓟ ꓔꓯ ꓠꓬꓲ ꓠꓹ ꓠꓲꓹ ꓫꓵˍ ꓟ ꓑꓶꓸ ꓓꓴ꓾ ꓬꓰ-ꓢꓴ ꓢꓲ ꓒꓽ ꓡꓰ ꓓꓴꓽ ꓙꓽ ꓟꓶ ꓓꓴ ꓬꓰ ꓔꓳ ꓡ ꓟ ꓗꓪ ꓐꓰ ꓜꓽ ꓪ ꓟ ꓖꓳ ꓟ ꓜꓽ ꓠꓲꓹ ꓫꓵˍ ꓟ ꓑꓶꓸ ꓓꓴ ꓛꓳ ꓢꓴ ꓥ ꓡꓳ꓿ ꓖꓳ ꓡꓱ ꓥ ꓟꓲ ꓬꓲ ꓟꓶ ꓡꓱ ꓗꓪ ꓬꓰ-ꓢꓴ ꓢꓲ ꓒꓽ ꓐꓯ ꓘꓶ ꓬꓲ ꓚꓱꓹ ꓟ ꓠ ꓠꓹ ꓢꓲ ꓜꓲꓽ ꓓ ꓬꓰ ꓢꓴ ꓠꓬ ꓦꓲ ꓕꓯ ꓢꓴ ꓗꓳꓹ ꓗꓪ꓾ ꓙꓱ-ꓣꓴ-ꓢꓷ-ꓡꓰ ꓦꓲ ꓕꓯ ꓢꓴ ꓗꓳꓹ ꓗꓪ 120 ꓝꓲ ꓣꓳ ꓡꓰ ꓥ ꓡꓳ꓿ ꓖꓳ ꓟ ꓑꓶꓸ ꓓꓴ ꓠꓬꓲꓸ ꓠꓬꓲ ꓠꓴ ꓠꓬ ꓪꓴ-ꓢ ꓠꓯꓸꓼ ꓗꓪ ꓪꓴ-ꓢ ꓔꓯ ꓦ ꓡꓱ ꓟ ꓑꓶꓸ ꓓꓴ ꓞꓳ ꓐꓳ ꓗꓷ ꓡ ꓥꓳ ꓠꓻ ꓓꓻ ꓬꓰ ꓡ ꓡꓳ꓿ ꓖꓳ ꓡꓱ ꓕꓱ ꓡꓱ ꓐꓯ ꓟ ꓓꓴꓽ ꓙꓽ ꓟꓶ ꓓꓴ ꓕꓱ ꓡꓱ ꓫꓵꓽ ꓪ ꓠꓬꓲˍ ꓟ ꓕꓱ ꓫꓵꓽ ꓗꓪ ꓐꓰ ꓠꓴ ꓪꓴ-ꓢ ꓔꓯ ꓙꓵꓻ ꓠꓲꓹ ꓐꓰ ꓐꓯ ꓕꓯ ꓠꓬ ꓕꓲ ꓠꓬꓲ ꓙꓳˍ ꓕꓯ ꓠꓴ ꓓꓴꓽ ꓙꓽ ꓔ ꓟ ꓡꓰ ꓐꓰ ꓪ ꓠꓬꓲˍ ꓟ ꓓꓴꓽ ꓙꓽ ꓟꓶ ꓓꓴ ꓠꓴ ꓘꓴꓽ ꓠꓯꓸꓼ ꓗꓪ ꓟꓽ ꓒꓲꓼ ꓡ ꓕꓯ ꓠꓴ ꓙꓵꓻ ꓠꓲꓹ ꓠꓬ ꓒꓳꓹ ꓬꓰ ꓓꓴ꓾ ꓠꓴ ꓙꓵꓻ ꓠꓲꓹ ꓠꓬ ꓬꓲ ꓚꓬꓼ ꓗꓷ ꓬꓰ ꓥꓳ꓿ ꓖꓳ ꓟ ꓑꓶꓸ ꓓꓴ ꓕꓱ ꓡꓱ ꓫꓵꓽ ꓗꓪ ꓠꓴ ꓦꓰꓼ ꓔꓬ ꓡꓳ ꓐꓰ ꓐꓯ ꓕꓯ ꓠꓬ ꓠꓴ ꓐꓱ ꓶ ꓮꓽ ꓘꓶꓸ ꓙꓲ ꓣꓳ ꓟꓬ ꓑꓬ ꓓꓴ ꓥ ꓡꓳ꓿ ꓖꓳ ꓟ ꓑꓶꓸ ꓓꓴ ꓓꓴꓽ ꓙꓽ ꓒꓳꓹ ꓬꓰ ꓡꓯ꓾ ꓙꓵꓻ ꓠꓲꓹ ꓬꓲ ꓚꓰ ꓗꓪ ꓬꓲ ꓡꓯ꓾ ꓬꓲ ꓚꓱꓹ ꓟ ꓬꓲ ꓚꓬꓼ ꓟ ꓥ ꓥ ꓐꓰ ꓬꓲ ꓚꓱꓹ ꓟ ꓪꓴ-ꓢ ꓔꓯ ꓙꓵꓻ ꓟ ꓙꓵꓻ ꓠꓲꓹ ꓗꓪ ꓬꓲ ꓡꓯ ꓐꓰ ꓪꓴ-ꓢ ꓐꓯ ꓘꓶ ꓗꓪ ꓐꓰ ꓬꓲ ꓠꓬꓲ ꓢꓯꓼ ꓖꓶ ꓠꓲꓹ ꓫꓵ ꓡꓳ꓿ ꓝꓲ ꓓꓴ ꓐꓴ ꓦꓬꓼ ꓠꓬꓲ ꓗꓪ ꓥ ꓟꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓢꓲ ꓓꓯ ꓬꓰ ꓗꓷ ꓗꓸ ꓠꓯꓸ ꓕꓯ ꓝꓲ ꓓꓴ ꓐꓴ ꓥ ꓟꓲ ꓢꓲꓽ ꓫꓬ ꓟ ꓦ ꓢꓯꓼ ꓪ ꓗꓪ ꓐꓰ ꓓꓴꓽ ꓙꓽ ꓟꓶ ꓓꓴ ꓬꓰ ꓡꓳ꓿ ꓕꓱ ꓡꓱ ꓬꓰ ꓕꓯ ꓠꓲꓽ ꓢꓯꓼ ꓪ ꓗꓪ ꓐꓰ ꓕꓱ ꓡꓱ ꓬꓰ-ꓢꓴ ꓢꓲ-ꓟꓴ ꓐꓯ ꓢꓴ ꓖꓳ ꓕꓲ ꓣꓳ ꓟ ꓠꓬ ꓢꓲꓽ ꓫꓬ ꓟ ꓦ ꓢꓯꓼ ꓪ ꓗꓪ ꓐꓰ ꓝꓲ ꓓꓴ ꓐꓴ ꓠꓬ ꓪ ꓠꓬꓲˍ ꓟ ꓟꓲꓽ ꓬꓰ ꓔꓬ ꓟ ꓟꓳꓻ ꓖꓶ ꓕꓯ ꓠꓬ ꓬꓲ ꓠꓬ ꓕꓲ ꓧꓪꓹ ꓠꓲ ꓒꓴ ꓣꓴ ꓔꓯꓹ ꓡ ꓢꓲ ꓠꓲ ꓥꓪ ꓔꓯ ꓬꓰ ꓕꓱ ꓡꓱ ꓫꓵꓽ ꓬꓰ ꓑ ꓡ ꓟ ꓥꓪ ꓔꓯ ꓥ ꓟꓲ ꓡꓯꓼ ꓒꓯꓹ ꓙꓰ ꓖꓶ ꓡꓯ ꓐꓰ ꓬꓲ ꓠꓬ ꓕꓱ ꓡꓱ ꓓꓰꓽˍ ꓡꓳ꓿ ꓖꓳ ꓟ ꓑꓶꓸ ꓓꓴ ꓠꓬꓲꓸ ꓠꓬꓲ ꓠꓴ ꓠꓬ ꓪꓴ-ꓢ ꓔꓯ ꓦ ꓡꓱˍ ꓟ ꓠꓬ ꓪꓴ-ꓢ ꓟꓲ ꓞꓲ ꓢꓲ ꓠꓲ ꓓꓴꓽ ꓙꓽ ꓟꓶ ꓓꓴ ꓬꓰ ꓠꓹ ꓟ ꓐꓱ ꓶ꓾ ꓪꓴ-ꓢ ꓗꓪ ꓐꓰ ꓓꓴꓽ ꓙꓽ ꓟꓶˍ ꓟ ꓠꓴ ꓘꓳ ꓣꓴ ꓟꓶ ꓠꓹ ꓟ ꓐꓱ ꓶ꓾ ꓠꓴ ꓪꓴ-ꓢ ꓔꓯ ꓦ ꓡꓱˍ ꓡꓳ ꓐꓰ ꓐꓯ ꓕꓯ ꓠꓬ ꓠꓬꓲꓸ ꓠꓬꓲ ꓣꓳ ꓠꓬ ꓢꓲ-ꓟꓳ ꓡꓰ ꓐꓰ ꓡꓰ ꓥ ꓡꓳ꓿ ꓬꓰ-ꓢꓴ ꓗꓸ ꓠꓯꓸ ꓢꓴ ꓗꓪ ꓑ ꓑ ꓤ ꓠꓲꓹ ꓫꓵˍ ꓟ ꓑꓶꓸ ꓓꓴ ꓓꓵꓽ ꓙꓽ ꓟꓶ ꓓꓴ ꓬꓰˍ ꓟ ꓔꓯ ꓠꓬꓲ ꓠꓹ ꓠꓲꓹ ꓫꓵˍ ꓟ ꓑꓶꓸ ꓓꓴ ꓛꓳˍ ꓟ ꓡ ꓞꓳ ꓖꓳ ꓕꓲ ꓜꓴ ꓠꓲ ꓕꓲ ꓡꓰ ꓗꓷ ꓬꓰ ꓥꓳ꓿ ꓖꓳ ꓟ ꓑꓶꓸ ꓓꓴ ꓕꓱ ꓡꓱ ꓟꓽ ꓗꓷ ꓬꓰ ꓠꓹ ꓟ ꓐꓱ ꓶ ꓪꓴ-ꓢ ꓐꓯ ꓘꓶ ꓕꓱ ꓟ ꓑ ꓙꓽˍ ꓕꓯ ꓫꓵꓻˍ ꓥ ꓟꓲ ꓢꓯꓸ ꓥ ꓟꓲ ꓓꓵꓽ ꓙꓽ ꓟꓶ ꓓꓴ ꓥꓪ ꓘꓴꓽ ꓠꓯꓸ ꓗꓪ ꓒꓲꓼ ꓡ ꓥ ꓟꓲ ꓟꓽ ꓒꓲꓼ ꓡ ꓥ ꓟꓲ ꓬꓰ-ꓢꓴ ꓔꓯ ꓥꓪ ꓙꓵꓻˍ ꓡꓳ꓿ ꓬꓲ ꓥꓪ ꓔꓯ ꓢꓯꓼ ꓟꓬ ꓝꓸ ꓖꓶ ꓡ ꓟ ꓔꓯ ꓥꓪ ꓙꓵꓻˍ ꓡꓳ ꓐꓰ ꓙꓵꓻ ꓐ ꓡ ꓝꓲ꓿ ꓫꓸ ꓥ ꓟꓲ ꓢ ꓥ ꓟꓲ ꓥꓪ ꓪꓴ-ꓢ ꓔꓯ ꓙꓵꓻˍ ꓡꓳ ꓐꓰ ꓠꓴ ꓟꓷꓽ ꓠꓷꓹ ꓗꓪ ꓐꓰ ꓣꓱꓽ ꓐ ꓡ ꓝꓲ꓾ ꓙꓵꓻ ꓐ ꓡ ꓝꓲ꓾ ꓫꓵꓻ ꓗꓪ ꓛꓲ ꓫꓱꓽ ꓐ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓥꓪ ꓛꓳꓽ ꓒꓯꓹ ꓟꓸ ꓒ ꓠꓬ ꓕꓲ ꓧꓪꓹ ꓢꓷꓸ ꓙ ꓟꓳ ꓙ ꓡꓳ꓿ ꓬꓲ ꓛꓳꓽ ꓒꓯꓹ ꓟꓸ ꓒ ꓕꓲ ꓣꓳ ꓙꓳˍ ꓡꓳ꓿ ꓖꓳ ꓠꓬ ꓬꓲ ꓠꓬ ꓪꓴ-ꓢ ꓔꓯ ꓙꓵꓻˍ ꓡꓳ ꓐꓰ ꓦ ꓡꓱ ꓡꓳ꓿ ꓖꓳ ꓢꓲ ꓠꓲ ꓬꓲ ꓠꓬ ꓪꓴ-ꓢ ꓟꓲꓽ ꓬꓰˍ ꓡꓳ꓿ ꓖꓳ ꓡꓱ ꓥ ꓟꓲ ꓗꓸ ꓠꓯꓸ ꓕꓯ ꓬꓲ ꓘꓴꓽ ꓠꓯꓸꓼ ꓗꓪ ꓬꓲ ꓠꓬ ꓠꓻ ꓓꓴ ꓕꓲ ꓟꓽ ꓔꓳꓹ ꓜꓳꓽ ꓡ ꓗꓷ ꓕꓯ ꓠꓬ ꓠꓻ ꓓꓴ ꓖꓳ ꓟ ꓔꓯ ꓮ ꓡꓲ ꓪꓽ ꓘꓴ ꓥ ꓟꓲ ꓟꓽ ꓓ ꓕꓱ ꓡꓱ ꓗꓷ ꓬꓰˍ ꓡꓳ꓿ ꓖꓳ ꓡꓱ ꓠꓬ ꓬꓲ ꓠꓬ ꓮ ꓡꓲ ꓗꓷ ꓬꓰ ꓠꓻ ꓓꓴ ꓖꓳ ꓟ ꓔꓯ ꓓꓻ ꓠꓲꓹ ꓫꓵˍ ꓟ ꓑꓶꓸ ꓓꓴ ꓠꓲꓽ ꓒ ꓐꓴ ꓔꓯ ꓙꓰ ꓢꓲ ꓠꓲ ꓠꓻ ꓫꓸ ꓬꓰˍ ꓡꓳ꓿ ꓖꓳ ꓬꓲ ꓠꓻ ꓫꓸ ꓬꓰˍ ꓟ ꓢꓲ ꓤ ꓐꓴ ꓥ ꓟꓲ ꓟꓽ ꓢꓷꓸ ꓮꓽ ꓟꓸ ꓟꓽ ꓢꓷꓸ ꓖꓳ ꓥ ꓟꓲ ꓬꓲ ꓠꓻ ꓫꓸ ꓬꓰˍ ꓟ ꓖꓳ ꓟ ꓗꓪ ꓐꓰ ꓬꓲꓼ ꓔ ꓗꓷ ꓗꓸ ꓠꓯꓸ ꓕꓯ ꓬꓲ ꓠꓬ ꓫꓵꓻ ꓘꓶꓽ ꓬꓰˍ ꓡꓳ꓿ ꓬꓲ ꓫꓵꓻ ꓘꓶꓽ ꓬꓰ ꓗꓷ ꓗꓸ ꓠꓯꓸ ꓕꓯ ꓢꓲ ꓠꓲ ꓬꓲ ꓠꓬ ꓕꓱ ꓡꓱ ꓠꓲꓽ ꓒ ꓔꓯ ꓙꓰ ꓢꓲ ꓠꓻ ꓫꓸ ꓬꓰˍ ꓡꓳ ꓐꓰ ꓐꓯˍ ꓟ ꓢꓷꓸ ꓪˍ ꓡꓳ꓿ ꓖꓳ ꓟ ꓑꓶꓸ ꓓꓴ ꓗꓸ ꓠꓯꓸ ꓕꓯ ꓬꓲ ꓙꓲꓽ ꓙꓰ ꓠꓬ ꓪꓴ-ꓢ ꓗꓪ ꓐꓰ ꓬꓲ ꓔꓯ ꓓꓵꓽ ꓙꓽ ꓟꓶ ꓓꓴ ꓠꓻ ꓫꓸ ꓖꓶˍ ꓟ ꓬꓲ ꓟꓽ ꓘꓳ ꓣꓴ ꓟꓶ ꓗꓷ ꓕꓯ ꓠꓬ ꓬꓲ ꓠꓬ ꓠꓲꓽ ꓒ ꓔꓯ ꓙꓰ ꓓꓴ ꓗꓷ ꓬꓰ ꓢꓲ ꓠꓲ ꓬꓲ ꓙꓲꓽ ꓙꓰ ꓠꓬ ꓬꓲ ꓚꓬꓼ ꓥ ꓟ ꓑꓶꓸ ꓓꓴ ꓬꓲ ꓟꓶ ꓡꓱ ꓬꓲ ꓘꓶꓽ ꓢꓯꓼ ꓕꓯ ꓠꓬꓲ ꓠꓹ ꓟꓽ ꓐꓲ ꓖꓳ ꓟ ꓑꓶꓸ ꓓꓴ ꓠꓬꓲꓸ ꓠꓬꓲ ꓣꓳ ꓠꓬ ꓪꓴ-ꓢ ꓔꓯ ꓙꓵꓻˍ ꓟ ꓠꓻ ꓐ ꓥꓪ ꓐꓰ ꓐꓯˍ ꓟ ꓓꓵꓽ ꓙꓽ ꓟꓶ ꓓꓴ ꓬꓰˍ ꓟ ꓕꓯꓽ ꓢꓴ ꓗꓪ ꓙꓵꓻˍ ꓟ ꓙꓲꓽ ꓙꓱ ꓬꓲ ꓚꓬꓼ ꓕꓽ ꓗꓷ ꓬꓰ ꓝꓲ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ